ꓮꓽ ꓙꓵ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓝꓲ ꓠꓬ ꓡꓴꓽ ꓘꓹ ꓕꓳ ꓶ 1 ꓕꓱ 26 ꓝꓲ ꓗꓪ ꓐꓰ 38 ꓝꓲ ꓗꓪ ꓛꓲ꓿ ꓦ ꓑ ꓛꓳꓽ ꓟ ꓗꓸ ꓠꓯ ꓪꓴ-ꓢ ꓡꓰ ꓟꓴꓽ ꓗꓪ ꓝꓲ ꓓꓴ ꓙ ꓐꓶ ꓡꓶ ꓔꓯ ꓖ-ꓡꓲ-ꓡꓲ ꓟꓴꓽ ꓠ-ꓢ-ꓡꓱ ꓟꓲ ꓔ ꓟ ꓡꓳ ꓒꓱ ꓗꓪ ꓟ-ꓡꓲ ꓟꓲ ꓔ ꓟ ꓢ-ꓟꓴ-ꓡꓲ ꓚꓵ ꓔꓬ ꓗꓪ ꓝꓲ ꓩꓴ ꓗꓷˍ ꓡꓳ꓿ ꓟ-ꓡꓲ ꓠꓬ ꓬꓳ-ꓢꓷ ꓟꓲ ꓔ ꓟ ꓓ-ꓪꓴ ꓞꓲ ꓤ ꓡꓰ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓴ ꓡꓰ ꓢꓲ ꓣꓱꓽ ꓛꓲ ꓟꓶ ꓢꓴ ꓧꓪ ꓧꓪ ꓢꓲ ꓒꓽ ꓠꓬ ꓠꓴ ꓐꓰ ꓔꓬ ꓡꓳ ꓐꓯˍ ꓡꓳ꓿ ꓒꓴ ꓗꓹ ꓐꓰ ꓘꓶ ꓕꓱ ꓟ ꓔꓯ ꓟ-ꓡꓲ ꓮꓽ ꓘꓶꓸ ꓓꓴꓽ ꓙꓽ ꓟꓶ ꓡꓰ ꓢꓲ ꓐꓰ ꓘꓶ ꓕꓱ ꓟ ꓬꓲ ꓟꓸ ꓟꓲ ꓮꓸ ꓫꓵ ꓥ ꓟ ꓟꓽ ꓢꓷꓸ ꓠꓬꓲ ꓓꓴꓽ ꓙꓽ ꓫ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲ ꓳ ꓕꓽ ꓙꓳ꓿ ꓮ ꓡꓲꓳ ꓐꓰ ꓠꓬ ꓠꓴ ꓠꓽ ꓪꓴ-ꓢ ꓣꓱꓽ ꓛꓰ ꓟꓶ ꓖꓴ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓠꓴ ꓠꓬ ꓬꓲ ꓔꓯ ꓬꓰ-ꓢꓴ ꓟꓲ ꓖꓶ ꓠ ꓗꓹ ꓡꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓴ ꓡꓳꓹ ꓬꓰ-ꓢꓴ ꓬꓲ ꓮ ꓐꓲ ꓘꓴˍ ꓥꓳ꓿ ꓢꓲ ꓒꓽ ꓪꓴ-ꓢ ꓡꓰ ꓬꓲ ꓒꓴꓽ ꓒ ꓓ-ꓪꓴ ꓙꓵꓽ ꓠꓬꓲꓸ ꓕꓲ ꓠꓬ ꓬꓲ ꓔꓯ ꓖꓶˍ ꓥꓳ꓿ ꓖꓳ ꓡꓱ ꓢꓲ ꓬꓲ ꓠꓬ ꓕꓲ ꓞꓲꓼ ꓕꓲ ꓑ ꓬ-ꓗꓴ ꓞꓲꓼ ꓤ ꓡꓰ ꓤ ꓐꓴ ꓪ ꓔꓲ ꓣꓱꓽˍ ꓥꓳ꓿ ꓬꓲ ꓗꓴꓷꓼ ꓠꓬ ꓮ ꓕꓯˍ ꓟꓲ ꓟꓽ ꓡꓳꓹ ꓬꓰ ꓐꓯˍ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓠꓬ ꓤ ꓟꓶ ꓡꓲ ꓚꓵ ꓥ ꓠꓬꓲ ꓕꓱ ꓟ ꓮ ꓡꓲ ꓒꓬꓱꓼ ꓡ ꓓ ꓢꓯꓼ ꓐꓯ ꓖꓶˍ ꓕꓯ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓬ ꓠꓴ ꓔꓯ ꓬꓲꓼ ꓡ ꓢꓲ ꓟꓴ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲ ꓡꓰˍ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓟ ꓔꓯ ꓠꓬ ꓪꓴ-ꓢ ꓮ ꓐꓲ ꓐꓲ ꓘꓴˍ ꓥꓳ꓿ ꓠꓸ ꓠꓹ ꓠꓴ ꓫꓵꓽ ꓠꓴ ꓧꓪꓽ ꓬꓲ-ꓡꓲ-ꓫꓸ-ꓑꓯ ꓠꓬ ꓞꓲ ꓪꓴꓽ ꓡꓰˍ ꓟꓲ ꓬꓲ ꓠꓬ ꓤ ꓕꓲ ꓣꓳ ꓶꓻ ꓞꓹ ꓡꓳ꓿ ꓶꓸ ꓕꓯ ꓢꓴ ꓡꓰ ꓬꓲ ꓔꓯ ꓞꓳ ꓡꓱꓽ ꓟ ꓐꓰ ꓘꓴˍ ꓟꓲ ꓬꓲ ꓖꓳ ꓓꓱ ꓡꓰˍ ꓟ ꓮ ꓟꓶ ꓦ ꓑ ꓛꓳꓼ ꓟ ꓙꓳˍ ꓡꓳ꓿ ꓮ ꓡꓲꓳ ꓐꓰ ꓠꓬ ꓪꓴ-ꓢ ꓬꓲ ꓟꓽ ꓐ ꓡ ꓟ ꓮꓸ ꓫꓵ ꓟꓲ ꓟꓽ ꓙꓳ ꓐꓯˍ ꓡꓳ꓿ ꓖꓳ ꓕꓯ ꓟ-ꓡꓲ ꓡꓰ ꓥꓪ ꓠꓬ ꓢꓲ ꓒꓽ ꓛꓳꓽ ꓟ ꓥꓳ꓿ ꓠꓴ ꓐꓯˍ ꓟ ꓡꓰ ꓐꓰ ꓥꓪ ꓖꓳ ꓓꓱ ꓗꓪ ꓒꓬꓱꓼ ꓡ ꓝꓲ ꓐꓰ ꓖꓶˍ ꓡꓳ꓿ ꓖꓳ ꓕꓯ ꓟꓴꓽ ꓗꓪ ꓝꓲ ꓓꓴ ꓠꓬ ꓬꓲ ꓔꓯ ꓐꓰ ꓙꓰ ꓗꓷꓳ꓿ ꓮ ꓟꓶ ꓣꓱꓽ ꓗ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿